ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓪꓴ-ꓢ ꓐꓯ ꓘꓶꓽ ꓗꓪ ꓐꓰ ꓦ ꓗꓪ ꓢꓯꓼ ꓖꓶ ꓪˍ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓫꓸ ꓟꓳ ꓪ꓿ ꓪꓴ-ꓢ ꓐꓯ ꓘꓶꓽ ꓔꓯ ꓠ ꓠꓹ ꓢꓲ ꓦ ꓢꓯꓼ ꓪꓽ ꓪ ꓢꓲ ꓠꓲ ꓕꓲ ꓤ ꓕꓲ ꓤ ꓧꓪꓽ ꓖꓶ ꓢꓴ ꓔꓯ ꓥ ꓟꓲ ꓣꓳ ꓔꓯ ꓪꓴ-ꓢ ꓡꓰ ꓟꓴꓽ ꓗꓪ ꓡꓯꓼ ꓫꓴ ꓕꓲ ꓡꓰ ꓖꓶ ꓡ ꓝꓲ ꓐꓰ ꓗꓸ ꓠꓯꓸ ꓢꓳ ꓗꓪ ꓐꓰ ꓪꓽ ꓘꓴ ꓙꓽ ꓔꓬ ꓡꓳ꓿ ꓣꓳ ꓠꓬ ꓟꓴꓽ ꓗꓪ ꓡꓯꓼ ꓫꓴ ꓧꓪ ꓠꓹ ꓟ ꓐꓱ ꓶ ꓟꓲ ꓠꓯ ꓗꓪ ꓔꓬ ꓟ ꓥ ꓡꓳ꓿ ꓖꓳ ꓟ ꓑꓶꓸ ꓓꓴ ꓟꓴꓽ ꓗꓪ ꓡꓯꓼ ꓫꓴ ꓧꓪ ꓡꓯ ꓐꓰ ꓢꓯꓼ ꓖꓶ ꓠꓲꓹ ꓫꓵˍ ꓡꓳ꓿ ꓮ ꓟꓶ ꓪꓴ-ꓢ ꓔꓯ ꓙꓵꓻˍ ꓟ ꓙꓵꓻ ꓙꓱ ꓬꓲ ꓚꓬꓼ ꓐꓰ ꓐꓯˍ ꓟ ꓕꓱ ꓟ ꓬꓲ ꓟꓶ ꓡꓱ ꓬꓲ ꓘꓶꓽ ꓢꓲꓼ ꓢꓲ ꓠꓲ ꓢꓯꓼ ꓖꓶ ꓠꓲꓹ ꓫꓵˍ ꓡꓳ꓿ ꓬꓲ ꓟꓶ ꓡꓱ ꓠꓽ ꓐ ꓫꓵꓽ ꓠꓬ ꓬꓰ-ꓢꓴ ꓢꓲ ꓒꓽ ꓔꓯ ꓙꓵꓻˍ ꓟ ꓕꓱ ꓡꓱ ꓪꓴ-ꓢ ꓔꓯ ꓦ ꓡꓱˍ ꓟ ꓗꓪ ꓬꓴ-ꓓ ꓡꓰ ꓐꓰ ꓦ ꓡꓱˍ ꓟ ꓕꓱ ꓟ ꓥ ꓟꓲ ꓬꓲ ꓚꓬꓼ ꓥ ꓡꓳ꓿ ꓐꓯ ꓠꓲꓹ ꓫꓵˍ ꓟ ꓠꓬ ꓪꓴ-ꓢ ꓔꓯ ꓦ ꓡꓱˍ ꓟ ꓕꓱ ꓟ ꓗꓪ ꓚꓲ ꓛꓬ ꓚꓲ ꓛꓬ ꓙꓲ ꓖꓴ ꓐꓱ ꓶ ꓣꓳ ꓔꓯ ꓙꓲ ꓖꓴ ꓙꓳ ꓠꓹ ꓟ ꓐꓱ ꓶ ꓣꓳ ꓣꓱꓽ ꓬꓯꓼˍ ꓟ ꓗꓪ ꓣꓳ ꓣꓱꓽ ꓞꓹ ꓟ ꓗꓪ ꓪꓴ-ꓢ ꓡꓰ ꓶꓼ ꓥꓳ ꓙꓱ ꓖꓶ ꓡ ꓠꓹ ꓟ ꓐꓱ ꓶ ꓕꓱ ꓡꓱ ꓪꓴ-ꓢ ꓔꓯ ꓙꓵꓻˍ ꓟ ꓙꓵꓻ ꓙꓱ ꓥ ꓡꓳ꓿ ꓬꓴ-ꓓ ꓥ ꓟꓲ ꓕꓱ ꓡꓱ ꓬꓲ ꓟꓶ ꓡꓱ ꓕꓯ ꓬꓰ-ꓢꓴ ꓢꓲ ꓒꓽ ꓔꓯ ꓬꓲ ꓣꓱꓽ ꓬꓯꓼˍ ꓟ ꓒꓴ ꓫꓴ ꓑꓶꓸ ꓓꓴ ꓬꓰ-ꓢꓴ ꓢꓲ ꓒꓽ ꓔꓯ ꓪꓴꓻ ꓙꓽ ꓖꓶˍ ꓡꓳ꓿ ꓕꓱ ꓡꓱ ꓫꓵꓽ ꓙꓵꓻ ꓙꓱ ꓐꓰ ꓐꓯ ꓕꓯ ꓠꓬ ꓣꓳ ꓐꓱ ꓶ ꓠꓬ ꓓꓳ ꓗꓷ ꓬꓰˍ ꓥꓳ꓿ ꓝꓮꓲ ꓙꓵꓻ ꓙꓱ ꓕꓯ ꓟ ꓥ ꓟꓲ ꓪꓴ-ꓢ ꓟꓲꓸ ꓙꓬ ꓗꓪ ꓠꓴ ꓙꓵꓻˍ ꓟ ꓙꓵꓻ ꓙꓱ ꓠꓬ ꓬꓲ ꓚꓬꓼ ꓥ ꓡꓳ꓿ ꓖꓳ ꓟ ꓑꓶꓸ ꓓꓴ ꓠꓬꓲꓸ ꓠꓬꓲ ꓟꓲ ꓠꓯ ꓗꓪ ꓪꓴ-ꓢ ꓦ ꓡꓱ ꓢꓴ ꓮꓽ ꓟꓬꓹ ꓘꓴ ꓠꓯꓸ ꓗꓪ ꓦꓲ ꓛꓲ ꓐꓱ ꓶ ꓪꓴ-ꓢ ꓟꓲꓽ ꓬꓰ ꓔꓬ ꓢꓴ ꓪꓴ-ꓢ ꓦ ꓡꓱ ꓢꓴ ꓐꓴ ꓮꓽ ꓟꓬꓹ ꓙꓳˍ ꓡꓳ꓿ ꓕꓱ ꓡꓱ ꓫꓵꓽ ꓬꓴ-ꓓ ꓡꓰ ꓐꓰ ꓪꓴ-ꓢ ꓔꓯ ꓪꓴꓽ ꓜꓽˍ ꓟ ꓪꓴ-ꓢ ꓟꓲꓽ ꓬꓰ ꓢꓴ ꓪꓴ-ꓢ ꓦ ꓡꓱ ꓢꓴ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓴ-ꓓ ꓥ ꓟꓲ ꓬꓲ ꓣꓱꓽ ꓬꓯꓼˍ ꓟ ꓒꓴ ꓢ ꓞꓲ ꓘꓪꓽ ꓠꓲ ꓪꓴ-ꓢ ꓔꓯ ꓪꓴꓽ ꓜꓽˍ ꓟ ꓡꓰ ꓐꓰ ꓠꓬꓲꓸ ꓠꓬꓲ ꓥ ꓟꓲ ꓬꓰ-ꓢꓴ ꓟꓲ ꓗꓪ ꓐꓰ ꓬꓰ-ꓢꓴ ꓟꓲ ꓗꓪ ꓐꓰ ꓐꓯ ꓢꓲ ꓬꓰ-ꓢꓴ ꓟꓲ ꓔꓯ ꓮꓽ ꓔꓳꓹ ꓔꓳ ꓟꓽ ꓒꓵꓽ ꓟꓽ ꓚ ꓕꓱ ꓡꓱ ꓬꓲ ꓒꓵꓽ ꓟꓽ ꓙꓳ ꓙꓳ ꓬꓰˍ ꓟ ꓗꓪ ꓤ ꓟꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓲ ꓐꓱ ꓢꓴ ꓠꓬ ꓬꓰ-ꓢꓴ ꓟꓲ ꓗꓪ ꓐꓰ ꓐꓯ ꓢꓲ ꓠꓲ ꓪꓽ ꓢꓲ ꓥꓳ ꓓꓶꓽˍ ꓟ ꓥ ꓟꓲ ꓙꓳˍ ꓡꓳ꓿ ꓕꓱ ꓡꓱ ꓫꓵꓽ ꓗꓪ ꓤ ꓟꓳ ꓡꓯ ꓐꓰ ꓢꓯꓼ ꓖꓶ ꓠꓲꓹ ꓫꓵˍ ꓡꓳ꓿ ꓟꓲ ꓠꓯ ꓗꓪ ꓣꓳ ꓪ ꓔꓲ ꓐꓴ ꓟꓲ ꓔꓯ ꓮꓽ ꓔꓳ ꓔꓳ ꓞꓲꓽ ꓢꓲ ꓠꓲ ꓬꓲ ꓟꓲ ꓗꓪ ꓐꓰ ꓮꓽ ꓔꓳ ꓔꓳ ꓣꓳ ꓬꓰ ꓚꓳ ꓠꓲ ꓐꓰ ꓐꓯ ꓕꓯ ꓠꓬ ꓪ ꓔꓲ ꓡꓰ ꓣꓳ ꓔꓯ ꓐꓱ ꓓꓳꓽ ꓗꓪ ꓐꓱ ꓡ ꓥꓳ꓿ ꓗꓳꓸ ꓡ ꓟ ꓦꓬꓼ ꓠꓬꓲ ꓗꓪ ꓥꓪ ꓠꓬ ꓕꓯ ꓗꓴꓷꓼ ꓗꓪ ꓪꓴ-ꓢ ꓟꓲꓽ ꓬꓰˍ ꓡꓳ꓿ ꓬꓲ ꓪꓽ ꓕꓯ ꓗꓴꓷꓼ ꓗꓪ ꓟ ꓪ ꓔꓲ ꓔꓯ ꓠꓬ ꓬꓲ ꓪꓽ ꓠꓬ ꓮꓽ ꓘꓶꓸ ꓒꓵꓽˍ ꓡꓳ꓿ ꓬꓲ ꓪꓽ ꓒꓴ ꓗꓪ ꓠꓬ ꓪ ꓔꓲ ꓐꓲꓽ ꓕꓱ ꓟ ꓗꓷ ꓔ ꓟ ꓑꓶꓸ ꓓꓴ ꓪ ꓔꓲ ꓒꓴ ꓐꓲꓽ ꓗꓷ ꓔ ꓟ ꓒꓴ ꓕꓱ ꓟ ꓔꓯ ꓣꓳ ꓛꓲ ꓒꓯꓹ ꓠꓲ ꓕꓳꓼ ꓟ ꓥ ꓠꓬ ꓣꓳ ꓕꓱ ꓟꓽ ꓙꓲ ꓟ ꓣꓳ ꓖꓴ ꓓꓵꓽ ꓕꓱ ꓡꓱ ꓫꓵꓽ ꓗꓪ ꓗꓷ ꓔ ꓟ ꓕꓱ ꓟ ꓔꓯ ꓟꓯꓼ ꓒ ꓡꓰ ꓧꓪ ꓟꓲ ꓪꓽ ꓣꓳ ꓐꓲꓽ ꓐꓯ ꓕꓯ ꓠꓬ ꓕꓲ ꓧꓪꓸ ꓠꓲ ꓔꓲꓸ ꓠꓲ ꓓꓶꓽ ꓠꓲ ꓬꓰ ꓢꓲ ꓠꓲ ꓐꓱ ꓓꓴꓽ ꓗꓪ ꓐꓱ ꓩꓴ ꓖꓶˍ ꓡꓳ꓿ ꓮꓸ ꓫꓵ ꓔ ꓠꓲ ꓥ ꓬꓲ ꓪꓽ ꓪ ꓔꓲ ꓔꓯ ꓮꓽ ꓘꓶꓸ ꓒꓵꓽˍ ꓟ ꓑꓶꓸ ꓓꓴ ꓬꓲ ꓪꓽ ꓪ ꓔꓲ ꓒꓬꓼ ꓟꓬ ꓗꓷ ꓔ ꓟ ꓒꓴ ꓕꓱ ꓟ ꓔꓯ ꓟꓽ ꓙꓲ ꓟ ꓗꓪ ꓠꓬꓲ ꓔ ꓖꓴ ꓗꓪ ꓠꓬꓲ ꓔ ꓩꓴ ꓖꓶ ꓟꓽ ꓥ ꓠꓬ ꓛꓲ ꓒꓯꓹ ꓠꓲ ꓕꓳꓼ ꓩꓴ ꓖꓶ ꓕꓯ ꓠꓬ ꓟꓽ ꓥ ꓠꓬ ꓪ ꓔꓲ ꓐꓲꓽ ꓖꓳ ꓟ ꓔꓯ ꓟꓽ ꓙꓲ ꓟ ꓠꓲ ꓐꓳ ꓗꓸ ꓠꓲ ꓮꓽ ꓔꓳ ꓔꓳ ꓐꓳ ꓕꓱ ꓡꓱ ꓬꓰˍ ꓕꓯ ꓠꓬ ꓐꓱ ꓓꓴꓽ ꓗꓪ ꓐꓱˍ ꓡꓳ꓿ ꓕꓱ ꓟ ꓠꓬ ꓟꓲ ꓠꓯ ꓗꓪ ꓟꓳꓻ ꓪ ꓟ ꓪ ꓔꓲ ꓥ ꓡꓳ꓿ ꓬꓲ ꓪꓽ ꓠꓬ ꓮꓽ ꓘꓶꓸ ꓒꓵꓽˍ ꓡꓳ꓿ ꓪꓴꓸ ꓓꓵ ꓕꓵꓼ ꓗꓪ ꓛꓲ ꓬꓲ ꓪꓽ ꓪ ꓔꓲ ꓔꓯ ꓠꓲꓹ ꓠꓵ ꓢꓲ ꓒꓵꓽˍ ꓡꓳ꓿ ꓠꓬꓲꓸ ꓠꓬꓲ ꓣꓳ ꓪꓴ-ꓢ ꓠꓬ ꓪ ꓔꓲ ꓕꓯꓽ ꓢꓳ ꓟ ꓪ ꓔꓲ ꓥ ꓡꓳ꓿ ꓣꓳ ꓪꓴ-ꓢ ꓔꓯ ꓣꓳ ꓒꓵꓽ ꓠ ꓗꓹ ꓡꓳ꓿ ꓬꓰ-ꓢꓴ ꓟꓲ ꓮꓽ ꓘꓶꓸ ꓒꓵꓽˍ ꓟ ꓪꓴ-ꓢ ꓟꓲ ꓥ ꓡꓳ꓿ ꓪꓴ-ꓢ ꓔꓯ ꓠꓬ ꓣꓳ ꓠꓬ ꓒꓵꓽ ꓒꓵꓽ ꓐꓰ ꓬꓲ ꓟꓲ ꓔꓯ ꓬꓲ ꓟꓲ ꓔꓯ ꓣꓳ ꓠꓬ ꓣꓱꓽ ꓠ ꓗꓹ ꓡꓳ꓿ ꓖꓳ ꓟ ꓑꓶꓸ ꓓꓴ ꓬꓲ ꓟꓲ ꓔꓯ ꓟꓽ ꓒꓵꓽ ꓟꓽ ꓚ ꓬꓰˍ ꓕꓯ ꓠꓬ ꓬꓲ ꓟꓽ ꓖꓽ ꓖꓶ ꓣꓳ ꓔꓯ ꓥ ꓟꓲ ꓣꓳ ꓟꓲ ꓔꓯ ꓮꓽ ꓔꓳ ꓔꓳ ꓞꓲ ꓢꓲ ꓠꓲ ꓣꓳ ꓟꓲ ꓔꓯ ꓣꓳ ꓟꓲ ꓔꓳ ꓔꓯ ꓪꓴꓽ ꓜꓽ ꓚꓳ ꓐꓰ ꓐꓯ ꓕꓯ ꓠꓬ ꓣꓳ ꓖꓽ ꓖꓶ ꓐ ꓡ꓿ ꓠꓴ ꓟꓲ ꓗꓪ ꓐꓰ ꓖꓳ ꓗꓪ ꓒꓴ ꓛꓵꓽ ꓜꓽ ꓔ ꓓꓴ꓾ ꓠꓴ ꓟꓲ ꓗꓪ ꓐꓰ ꓖꓳ ꓗꓪ ꓖꓴꓽ ꓙꓴꓽ ꓣꓴ ꓜꓽ ꓔ ꓓꓴ ꓐꓰ ꓐꓯ ꓕꓯ ꓠꓬ ꓠꓴ ꓮꓽ ꓘꓶꓸ ꓠꓲꓹ ꓢꓲꓼ ꓡ ꓥꓳ꓿ ꓥꓪ ꓥ ꓟꓲ ꓠꓲꓹ ꓢꓲꓼ ꓥꓳ꓿ ꓣꓳ ꓟꓲ ꓣꓴ ꓢꓲ ꓠꓲ ꓮꓽ ꓔꓳ ꓔꓳ ꓕꓱ ꓡꓰ ꓬꓰ ꓚꓳ ꓟ ꓣꓳ ꓢꓯꓸ ꓕꓯ ꓠꓬ ꓣꓳ ꓥ ꓟꓲ ꓠꓲꓹ ꓢꓲꓼ ꓥꓳ꓿ ꓟꓲ ꓠꓯ ꓪ ꓔꓲ ꓐꓴ ꓥ ꓟꓲ ꓠꓲꓹ ꓢꓲꓼ ꓥꓳ꓿ ꓮꓽ ꓟ ꓥ ꓟꓲ ꓣꓳ ꓟꓲ ꓓꓳꓽ ꓕꓱ ꓟ ꓔꓯ ꓣꓳ ꓟꓲ ꓕꓱ ꓟ ꓔꓯ ꓮꓽ ꓔꓳ ꓔꓳ ꓣꓱꓽˍ ꓟ ꓔꓯ ꓟꓽ ꓠꓵ꓿ ꓖꓳ ꓟ ꓡꓰ ꓐꓰ ꓠꓬꓲꓸ ꓠꓬꓲ ꓪ ꓔꓲ ꓕꓯꓽ ꓢꓳ ꓪ ꓔꓲ ꓬꓰ-ꓢꓴ ꓟꓲ ꓔꓯ ꓣꓳ ꓠꓬ ꓒꓵꓽ ꓠ ꓗꓹ ꓡꓳ꓿ ꓮꓽ ꓔꓳ ꓔꓳ ꓠꓬꓲꓸ ꓟꓽ ꓟꓵ ꓕꓱ ꓡꓱ ꓫꓵꓽ ꓣꓱꓽˍ ꓟ ꓗꓪ ꓕꓽ ꓗꓷ ꓬꓰ ꓝꓲ ꓦꓲ ꓛꓲ ꓐꓱ ꓶ ꓪꓴ-ꓢ ꓔꓯ ꓪꓴꓽ ꓜꓽˍ ꓟ ꓟꓲꓽ ꓬꓰ-ꓢꓴ ꓪꓴ-ꓢ ꓦ ꓡꓱ ꓢꓴ ꓕꓽ ꓗꓷ ꓬꓰ ꓝꓲ꓿ ꓝꓮꓲ ꓬꓴ-ꓓ ꓡꓰ ꓐꓰ ꓬꓰ-ꓢꓴ ꓔꓯ ꓪꓴꓽ ꓜꓽ ꓢꓴ ꓕꓽ ꓗꓷ ꓬꓰ ꓝꓲ꓿ ꓢꓲꓽ ꓫꓬ ꓕꓳ ꓶ ꓗꓪ ꓮꓸ ꓠꓴ ꓕꓲ ꓗꓶꓸ ꓤ ꓠꓲ ꓤ ꓪꓴꓸ ꓔꓯ ꓪꓴꓽ ꓜꓽ ꓖꓶˍ ꓟ ꓡꓰ ꓐꓰ ꓠꓬꓲꓸ ꓠꓬꓲ ꓦꓬꓼ ꓠꓬꓲ ꓗꓪ ꓬꓰ-ꓢꓴ ꓔꓯ ꓥ ꓟꓲ ꓣꓳ ꓠꓬ ꓟꓽ ꓒꓵꓽ ꓟꓽ ꓙ ꓮꓽ ꓔꓳ ꓔꓳ ꓪꓴꓽ ꓜꓽˍ ꓟ ꓪꓴ-ꓢ ꓦ ꓡꓱ ꓢꓴ ꓕꓽ ꓗꓷ ꓬꓰ ꓝꓲ꓿ ꓕꓱ ꓡꓱ ꓫꓵꓽ ꓪꓴ-ꓢ ꓦ ꓡꓱ ꓢꓴ ꓥ ꓪ ꓐꓰ ꓐꓯ ꓕꓯ ꓠꓬ ꓠꓴ ꓙꓱꓽ ꓙꓱ ꓠꓬ ꓬꓲ ꓚꓬꓼ ꓥ ꓡꓳ꓿ ꓓꓵꓽ ꓙ ꓒꓳꓹ ꓬꓲꓼ ꓡꓯ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿